ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓡꓲ ꓗꓸ ꓞꓹ ꓟ ꓠꓯꓼ ꓙꓵꓹ ꓗꓪ RVA ꓡꓲ-ꓢꓴ ꓢꓯꓼ ꓔꓯ ꓠꓽ ꓠꓹ ꓢꓯꓼ ꓖꓶ ꓔꓬ ꓢꓴ ꓐꓴ ꓮꓽ ꓙꓵ ꓔꓯ ꓢꓲ ꓒꓽ ꓠꓯꓸꓼ ꓗꓪ ꓧꓪꓸ ꓧꓪ ꓐꓰ ꓐꓯ ꓩꓴ ꓡ ꓥꓳ꓿ ꓠꓬꓲꓸ ꓠꓬꓲ ꓠꓬ 2000 ꓘꓳꓼ ꓘꓴ ꓠꓯꓸꓼ ꓗꓪ 30 ꓠꓽ ꓕꓲ ꓠꓽ ꓟ ꓠꓽ ꓡꓲ ꓠꓬꓲ ꓥ ꓡꓳ꓿ ꓠꓬꓲꓸ ꓠꓬꓲ ꓗꓪ ꓣꓳ ꓐꓳ ꓑ ꓙꓽ ꓪ ꓟ ꓠꓬ ꓢꓲꓽ ꓫꓸ ꓕꓳ ꓶ ꓔꓱꓹ ꓕ ꓟ ꓙꓵꓻ ꓠꓲꓹ ꓙꓱ ꓒꓶꓻˍ ꓟ ꓧꓪꓽ ꓖꓳ ꓓꓱ ꓐꓱ ꓶ ꓝꓲ ꓖꓴ ꓙꓳˍ ꓟ ꓙꓽ ꓫꓵꓽ ꓙꓽ ꓙꓰ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓸ ꓕꓳ ꓶ ꓝꓲ ꓔꓯ ꓢꓲ-ꓢꓲ-ꓡꓲ-ꓬ ꓗꓴ ꓢꓲ ꓟꓲ ꓡꓰ ꓔꓱꓹ ꓕ ꓟ ꓖꓴ ꓩꓴ ꓡ ꓥꓳ꓿ ꓟ-ꓕꓲ ꓕꓳ ꓶ 25 ꓕꓱ 1 ꓝꓲ ꓗꓪ ꓐꓰ 13 ꓝꓲ ꓗꓪ ꓞꓲ ꓟꓽ ꓟ ꓟꓲ ꓔꓯ ꓠꓽ ꓠꓹ ꓓꓴ ꓬꓰ ꓡꓯ꓿ ꓦꓬꓼ ꓠꓬꓲ ꓖꓳ ꓟ ꓗꓪ ꓟꓴꓽ ꓗꓪ ꓗꓴꓷꓼ ꓠꓬ ꓟꓬ ꓡꓶ ꓔꓯꓹ ꓔ ꓢꓲ ꓟꓯꓸ ꓡꓯꓸ ꓒ ꓔꓯ ꓛꓵꓽ ꓙꓰˍ ꓟ ꓤ ꓟꓶ ꓡꓯꓸ ꓞꓲ ꓣꓳˍ ꓡꓰ ꓐꓰ ꓗꓹ ꓥꓳ꓿ ꓬꓲ ꓪꓽ ꓗꓪ ꓟ ꓥꓪ ꓣꓳ ꓠꓬ ꓞꓳ ꓜꓲꓽ ꓥ ꓢꓲ ꓥꓪ ꓣꓳ ꓠꓽ ꓞꓳ ꓕꓲ ꓥ ꓡꓳ꓿ ꓞꓳ ꓜꓲꓽ ꓐꓴ ꓠꓬ ꓟꓬ ꓡꓶ ꓔꓯꓹ ꓔ ꓟꓲ ꓟꓬ ꓞꓶꓻ ꓟꓽ ꓔꓯꓹ ꓔ꓿ ꓞꓳ ꓕꓲ ꓐꓴ ꓠꓽ ꓟꓬ ꓞꓶꓻˍ ꓟꓲ ꓐꓬ ꓗꓪ ꓧꓳꓽ ꓔꓯꓹ ꓔ ꓡꓳ꓿ ꓟꓯꓸ ꓡꓯꓸ ꓒ ꓡ ꓟꓬ ꓬꓰ ꓠꓬꓲ ꓬꓲ ꓪꓽ ꓮꓽ ꓙꓵ ꓬꓲꓼ ꓟꓶ ꓕꓳ ꓢꓲ ꓬꓲꓼ ꓟꓶ ꓡꓰꓳ꓿ ꓦꓬꓼ ꓔꓱꓹ ꓫꓵ ꓗꓪ ꓠꓬ ꓟꓯꓸ ꓡꓯꓸ ꓒ ꓞꓲ ꓡꓳ ꓓꓳ ꓡ ꓢꓲ ꓬꓲ ꓔꓯ ꓛꓵꓽ ꓬꓰ ꓐꓰ ꓘꓴꓻˍ ꓟ ꓢꓯꓼ ꓙꓳˍ ꓡꓳ꓿ ꓖꓳ ꓕꓯ ꓤ ꓟꓶ ꓡꓯꓸ ꓮꓽ ꓙꓵ ꓔꓴ ꓢꓲ ꓟꓬ ꓡꓴ ꓚ ꓞꓷꓹˍ ꓡꓳ꓿ ꓞꓳ ꓜꓲꓽ ꓠꓬ ꓞꓳ ꓕꓲ ꓐꓴ ꓔꓯ ꓥꓪ ꓠꓴꓽ ꓔꓯ ꓠꓴ ꓪꓽ ꓟꓬ ꓞꓶꓻ ꓮ ꓔꓲ ꓐꓱ ꓖꓶ ꓡꓯ꓿ ꓮ ꓡꓲꓳ ꓐꓯ ꓠꓬ ꓥꓪ ꓠꓴꓽ ꓟꓬ ꓡꓴ ꓠꓽ ꓫꓵꓽˍ ꓐꓰ ꓗꓹ ꓡꓳ ꓐꓯ ꓡꓳ꓿ ꓞꓳ ꓕꓲ ꓡꓰ ꓒꓳꓹ ꓖꓶ ꓢꓲ ꓟꓽ ꓓ꓿ ꓮ ꓧꓪꓹ ꓠꓴ ꓪꓽ ꓐꓰ ꓥꓪ ꓠꓴꓽ ꓐꓱ ꓶ ꓣꓱꓽ ꓟꓽ ꓡꓳꓽ ꓟꓽ ꓢꓷ꓿ ꓖꓳ ꓡꓱ ꓠꓬꓲ ꓠꓴ ꓪꓽ ꓠꓬ ꓟꓬ ꓞꓶꓻ ꓪꓴꓽ ꓢꓴ ꓔꓯ ꓙꓰ ꓢꓲ ꓪꓴꓻ ꓬꓰ ꓐꓯ ꓖꓶˍ ꓡꓳ꓿ ꓬꓲ ꓪꓽ ꓪꓴꓻ ꓬꓰ ꓕꓯ ꓟꓯꓸ ꓡꓯꓸ ꓒ ꓞꓲ ꓡꓳ ꓚ ꓖꓶ ꓔ ꓢꓴ ꓠꓬ ꓬꓲˍ ꓐꓰ ꓕꓲ ꓛꓳꓺꓼ ꓤ ꓟꓶ ꓚꓱꓺ ꓑꓮꓲ ꓗꓪ ꓕꓱ ꓙꓰ ꓢꓲ ꓗ ꓘꓶꓽ ꓚꓵꓸ ꓗꓷꓳ꓿ ꓤ ꓟꓶ ꓡꓯꓸ ꓖꓳ ꓥꓪꓽ ꓣꓳ ꓟ ꓠꓬ ꓗꓸ ꓠꓯꓸ ꓢꓲ ꓡ ꓢꓲ ꓢꓲ ꓒꓽꓳ ꓢꓲ ꓒꓽꓳ ꓥꓪ ꓠꓴꓽ ꓔꓯ ꓗ ꓘꓶꓽ ꓒꓴ ꓖꓶ ꓡꓯ ꓐꓯ ꓡꓳ꓿ ꓖꓳ ꓡꓱ ꓥ ꓟꓲꓽ ꓬꓲ ꓡꓰ ꓥꓪꓽ ꓔꓱꓹ ꓔꓱꓹꓼ ꓐꓯ ꓖꓶˍ ꓠꓬꓲ ꓠꓴ ꓪꓽ ꓔꓯ ꓥꓪ ꓟꓽ ꓢꓷꓸ ꓐꓰ ꓒꓳꓹ ꓖꓶˍ ꓡꓳ꓿ ꓖꓳ ꓡꓱ ꓠꓬꓲ ꓧꓪꓸ ꓞꓲꓼ ꓔꓬ ꓮ ꓡꓲꓳ ꓐꓯ ꓠꓬ ꓡ ꓞꓳ ꓮ ꓐꓲ ꓡꓻˍ ꓟ ꓦꓬꓼ ꓠꓬꓲˍ ꓐꓰ ꓬꓲꓻ ꓙꓵꓻ ꓠꓴ ꓪꓽ ꓟꓽ ꓢꓷꓸ꓿ ꓢꓲꓽ ꓫꓬ ꓕꓳ ꓕꓱ ꓟ ꓗꓪ ꓐꓯ ꓔ ꓟ ꓟꓬ ꓡꓴ ꓠꓬ ꓪꓴ-ꓢ ꓡꓰ ꓣꓳ ꓔꓯ ꓖꓶ ꓔ ꓟ ꓣꓱꓽ ꓛꓰ ꓥ ꓢꓲ ꓟꓬ ꓞꓶ ꓠꓬ ꓪꓴ-ꓢ ꓔꓯ ꓣꓳ ꓡꓲ ꓖꓶˍ ꓟ ꓣꓳ ꓪꓽ ꓘꓴˍ ꓟ ꓐꓰ ꓪꓴ-ꓢ ꓔꓯ ꓣꓳ ꓖꓶˍ ꓟ ꓬꓲ ꓙꓵꓻ ꓥ ꓡꓳ꓿ ꓣꓳ ꓤꓶꓻ ꓠꓯꓸ ꓗꓪ ꓪꓴ-ꓢ ꓡꓰ ꓬꓲꓻ ꓖꓶ ꓡ ꓟ ꓮꓽ ꓙꓵ ꓠꓬ ꓬꓲ ꓡꓰ ꓖꓶ ꓔ ꓟ ꓡꓯꓼ ꓫꓴ ꓥ ꓢꓲ ꓠꓬꓲ ꓖꓳ ꓟ ꓔꓯ ꓣꓳ ꓠꓲꓹ ꓒꓵꓽ ꓠꓲꓹ ꓡꓱ ꓘꓳ ꓣꓳ ꓠꓹ ꓟ ꓡꓰ ꓥ ꓡꓳ꓿ ꓪꓽ ꓘꓴˍ ꓟ ꓠꓬ ꓣꓳ ꓕꓲ ꓤꓶꓻ ꓡꓱꓸꓼ ꓐꓱ ꓶ ꓠꓬꓲ ꓟꓳꓻ ꓓꓴ ꓐꓰ ꓫꓳ ꓠꓴ ꓓꓴ ꓫꓬꓻ ꓓꓴ ꓖꓶ ꓐ ꓡ ꓟ ꓔꓳꓹ ꓙ ꓖꓶˍ ꓟ ꓬꓲ ꓞꓶ ꓥ ꓡꓳ꓿ ꓙꓽ ꓖꓶ ꓓꓴ ꓬꓲ ꓙꓵꓻ ꓐꓰ ꓣꓱꓽ ꓬꓰ ꓓꓴ ꓬꓲ ꓙꓵꓻ ꓥ ꓟꓲ ꓣꓳ ꓔꓯ ꓙꓳˍ ꓟ ꓥ ꓡꓳ꓿ ꓪꓴ-ꓢ ꓡꓰ ꓣꓳ ꓔꓯ ꓖꓶ ꓔ ꓟ ꓥ ꓡꓳ꓿ ꓝꓮꓲ ꓠꓬ ꓟꓯꓸ ꓡꓯꓸ ꓒ ꓞꓲ ꓡ ꓕꓯ ꓣꓳ ꓐꓴ ꓧꓪꓸ ꓞꓲ ꓔꓬ ꓠꓹ ꓟ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓐꓯ ꓖꓶ ꓡ ꓔꓬ ꓡꓳ꓿ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓐꓯ ꓖꓶ ꓟ ꓡꓰ ꓐꓰ ꓣꓳ ꓐꓴ ꓔꓯ ꓥ ꓟꓲ ꓟꓯꓸ ꓡꓯꓸ ꓒ ꓞꓲ ꓡ ꓕꓯ ꓢꓲ ꓒꓽ ꓐꓰ ꓜꓲꓻ ꓡꓯꓽ ꓘꓳ ꓪ ꓠꓹ ꓟ ꓐꓱ ꓶ ꓙꓽ ꓖꓶ ꓔ ꓠꓯ ꓟ ꓣꓳ ꓐꓴ ꓔꓯ ꓥ ꓟꓲ ꓐꓯ ꓖꓶ ꓡ ꓔꓬ ꓟ ꓥ ꓡꓳ꓿ ꓖꓳ ꓡꓱ ꓠꓬꓲ ꓢꓲ ꓒꓽ ꓞꓲ ꓡ ꓕꓯ ꓬꓲ ꓔꓯ ꓛꓲ ꓣꓳ ꓐ ꓡ ꓠꓹ ꓟ ꓐꓱ ꓶ ꓟꓽ ꓜꓲ ꓟ ꓣꓳ ꓠꓲꓹ ꓟ ꓟꓽ ꓜꓲ ꓟ ꓣꓳ ꓬꓲ ꓫꓱ ꓔꓯ ꓡꓶꓸ ꓖꓶ ꓢꓲ ꓪꓴ-ꓢ ꓔꓯ ꓬꓲ ꓙꓲ ꓖꓶ ꓢꓲ ꓠꓬꓲ ꓢꓲ ꓒꓽ ꓐꓰ ꓜꓲꓻ ꓡꓯꓽ ꓘꓳ ꓐ ꓡ ꓠꓹ ꓟ ꓐꓱ ꓶ ꓙꓽ ꓖꓶ ꓔ ꓓꓴ ꓬꓰ ꓠꓯ꓿ꓢꓲ ꓒꓽ ꓐꓱ ꓶ ꓔꓲ ꓖꓶ ꓠꓹ ꓟ ꓪꓽ ꓘꓴ ꓦꓲ ꓘꓳ ꓐꓱ ꓶ ꓔꓬ ꓢ ꓠꓹ ꓟ ꓪꓽ ꓘꓴ ꓠꓲꓹ ꓟ ꓫꓸ ꓓꓴ ꓙꓪ ꓕꓯ ꓥ ꓟꓲ ꓪꓽ ꓘꓴ ꓤ ꓠꓬꓲ ꓡ ꓓꓴ ꓙꓪ ꓕꓯ ꓥ ꓟꓲ ꓪꓽ ꓘꓴ ꓪꓽ ꓘꓴˍ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ꓿ ꓙꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓯꓹ ꓡꓳ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓯꓹ ꓡꓳ꓿ꓝꓮꓲ ꓚ ꓢꓲ ꓠꓬꓲ ꓔꓲ ꓒ ꓙꓳ-ꓢꓯꓸ ꓛꓬ ꓔ ꓡꓰ ꓐꓯ ꓟꓸ ꓖꓶ ꓩꓴ ꓡ ꓟ ꓚꓵ ꓠꓲꓹ ꓚꓵ ꓒꓴˍ ꓟ ꓚꓴ ꓔꓯ ꓟꓳꓼ ꓠꓽ ꓠꓹ ꓓꓴ ꓬꓲ ꓡꓯ꓿ ꓬꓲꓼ ꓤ ꓠꓬꓲ ꓤ ꓐꓴꓳ꓾ ꓢꓲꓽ ꓫꓸ ꓕꓳ ꓶ ꓗꓪ ꓘꓶꓽ ꓫꓵꓽ ꓬꓰˍ ꓐꓰ ꓣꓳ ꓕꓲ ꓑ ꓕꓲ ꓑ ꓐ ꓙꓽ ꓠꓬꓲꓸ ꓡꓳ ꓟꓽ ꓥ ꓡ꓿ ꓖꓳ ꓡꓱ ꓠꓬꓲ ꓘꓶꓽ ꓫꓵꓽ ꓬꓰˍ ꓐꓯˍ ꓟ ꓮꓸ ꓫꓵ ꓬꓲ ꓢꓲ ꓥ ꓡ꓿ ꓠꓬꓲꓸ ꓠꓬꓲ ꓥꓪ ꓔꓲ ꓒ ꓞꓳꓽ ꓔ ꓡꓰ ꓠꓴ ꓪꓽ ꓔꓯ ꓐꓯ ꓟꓳꓸ ꓖꓶˍ ꓥꓳ꓿ ꓣꓳ ꓘꓶꓽ ꓫꓵꓽ ꓬꓰˍ ꓟ ꓔꓯ ꓟꓽ ꓡꓳꓸ ꓠꓬꓲ ꓧꓶꓸ ꓕꓯ ꓣꓳ ꓓꓵꓽ ꓙꓽ ꓓꓴ ꓠꓬ ꓪꓴ-ꓢ ꓠꓬ ꓮꓸ ꓫꓵ ꓑꓶꓸ ꓓꓴ ꓞꓳ ꓤ ꓔꓯ ꓚꓰꓼˍ ꓡ ꓐꓯˍ ꓟ ꓣꓳ ꓧꓶꓸ ꓕꓯ ꓓꓵꓽ ꓙꓽ ꓠꓬꓲ ꓡꓯ꓿ ꓣꓳ ꓓꓵꓽ ꓙꓽ ꓮ ꓡꓲ ꓓꓴ ꓢꓲꓽ ꓫꓬ ꓕꓳ ꓶ ꓕꓲ ꓞꓲꓸ ꓔꓯ ꓣꓳ ꓡꓳꓸ ꓠꓬꓲ ꓡꓯ꓿ ꓬꓲ-ꓩꓴ-ꓢꓳ ꓕꓳ ꓶ 1 ꓕꓱ 4 ꓝꓲꓸ ꓗꓪ ꓟꓬꓱꓽ ꓟꓽ ꓚꓰꓼ ꓟꓲ ꓟꓽ ꓚꓰꓼ ꓕꓯ ꓡꓰ ꓣꓳ ꓔꓯ ꓢꓲ ꓒꓽ ꓬꓰ-ꓢꓴ ꓠꓯꓸꓼ ꓗꓪ ꓢꓲ ꓚꓰꓸ ꓔ ꓡꓳ ꓐꓰ ꓐꓯˍ ꓟ ꓢꓲꓽ ꓫꓬ ꓕꓳ ꓶ ꓝꓲ ꓡꓳꓸ ꓠꓬꓲ ꓡꓯ꓿ ꓟꓲ ꓠꓯ ꓕꓱ ꓟ ꓗꓪ ꓮꓸ ꓫꓵ ꓡꓰ ꓟꓽ ꓙꓳ ꓡ ꓕꓱ ꓡꓰ ꓪꓴ-ꓢ ꓠꓬ ꓢꓲ ꓒꓽ ꓬꓰ-ꓢꓴ ꓗꓪ ꓐꓰ ꓣꓳꓽ ꓔꓯ ꓢꓲ ꓔ ꓡꓳ ꓐꓰ ꓐꓯˍ ꓡꓳ꓿ ꓕꓱ ꓟ ꓓꓵꓽ ꓙꓽ ꓟꓶ ꓓꓴ ꓟꓽ ꓥ ꓡ꓿ ꓮꓸ ꓫꓵˍ ꓟꓲ ꓟꓽ ꓙꓳ ꓫꓵꓽ ꓕꓯ ꓟꓵꓽ ꓟꓽ ꓚꓰꓼ ꓟꓲ ꓟꓽ ꓚꓰꓼ ꓕꓯ ꓡꓰ ꓪꓴ-ꓢ ꓠꓬ ꓣꓳꓽ ꓔꓯ ꓮ ꓡꓲ ꓐꓰ ꓢꓲ ꓔ ꓡ ꓓꓵꓽ ꓙꓽ ꓟꓶ ꓓꓴ ꓥ ꓡꓳ꓿ ꓖꓳ ꓡꓱ ꓠꓬꓲ ꓣꓳꓽ ꓢꓷꓸ ꓠꓹ ꓟ ꓠꓬ ꓟꓵꓽ ꓟꓽ ꓚꓰꓼ ꓟꓲ ꓟꓽ ꓚꓰꓼ ꓕꓯ ꓡꓰ ꓪꓴ-ꓢ ꓠꓬ ꓢꓲ ꓒꓽ ꓬꓰ-ꓢꓴ ꓗꓪ ꓐꓰ ꓢꓲ ꓒꓽ ꓬꓰ-ꓢꓴ ꓠꓯꓸꓼ ꓗꓪ ꓣꓳꓽ ꓔꓯ ꓢꓲ ꓔ ꓟ ꓥ ꓡꓳ꓿ ꓖꓳ ꓡꓱ ꓠꓬꓲ ꓞꓳ ꓤ ꓠꓬ ꓪꓴ-ꓢ ꓠꓱ ꓠꓲꓹ ꓗꓪ ꓐꓰ ꓐꓶꓽ ꓓꓳ ꓡ ꓟ ꓥ ꓡꓳ꓿ ꓪꓴ-ꓢ ꓠꓬ ꓮꓸ ꓫꓵ ꓔꓯ ꓥ ꓟꓲ ꓬꓲ ꓚꓰꓼˍ ꓡꓳ꓿ ꓮꓸ ꓫꓵ ꓔꓯ ꓥ ꓟꓲ ꓘꓵꓽ-ꓬꓰ-ꓔꓲ ꓐꓯˍ ꓟ ꓮꓸ ꓫꓵ ꓡꓰ ꓟꓽ ꓙꓳ ꓪ ꓝꓳꓸ ꓬꓲ ꓡꓰ ꓚꓰꓼ ꓔ ꓟ ꓥ ꓡꓳ꓿ ꓖꓳ ꓡꓱ ꓐꓯ ꓥ ꓟꓲ ꓞꓳ ꓤ ꓔꓯ ꓠꓬ ꓬꓲ ꓬꓲˍ ꓡꓳ ꓐꓰ ꓐꓳ ꓔ ꓡꓳ꓿ ꓟꓰꓸ ꓐꓯˍ ꓟ ꓬꓲ ꓠꓬ ꓕꓲ ꓫꓵꓽ ꓫꓵꓽ ꓙꓳˍ ꓪ ꓝꓳꓸ ꓫ ꓡ ꓫꓵꓽ ꓥ ꓡꓳ꓿ ꓮ ꓡꓲꓳ ꓐꓯ ꓠꓬ ꓪꓴ-ꓢ ꓠꓬ ꓕꓱ ꓡꓱ ꓖꓪ ꓙꓱ ꓡꓯꓽ ꓘꓳˍ ꓐꓰ ꓢꓲꓽ ꓫꓬ ꓕꓳ ꓶ ꓗꓪ ꓓꓵꓽˍ ꓡꓳ꓿ ꓣꓳꓽ ꓔꓯ ꓫꓱꓸˍ ꓟ ꓡ ꓞꓳ ꓔꓯ ꓫ ꓡꓯ ꓐꓰ ꓐꓯˍ ꓡꓳ꓿ ꓫ ꓐꓰ ꓐꓯ ꓔ ꓡꓳ꓿ ꓖꓳ ꓡꓱ ꓠꓬꓲ ꓠꓱꓸ ꓐꓯꓼ ꓙꓳˍ ꓟ ꓥ ꓔꓯ ꓑꓳꓸ ꓔꓯ ꓚꓰꓼ ꓔ ꓥ ꓟꓲ ꓞꓳ ꓤ ꓔꓯ ꓠꓬ ꓬꓲ ꓠꓬ ꓫ ꓡ ꓡꓳ꓿ ꓫ ꓐꓯˍ ꓟ ꓠꓬ ꓕꓲ ꓫꓵꓽ ꓫꓵꓽ ꓗꓪ ꓐꓰ ꓫ ꓔ ꓫꓵꓽ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ ꓟꓵꓽ ꓟꓽ ꓚꓰꓼ ꓟꓲ ꓟꓽ ꓚꓰꓼ ꓕꓯ ꓡꓰ ꓪꓴ-ꓢ ꓠꓬ ꓢꓲ ꓒꓽ ꓬꓰ-ꓢꓴ ꓗꓪ ꓐꓰ ꓣꓳꓽ ꓔꓯ ꓢꓲ ꓔ ꓐꓯˍ ꓟ ꓕꓱ ꓗꓪ ꓐꓲ ꓜꓲꓼ ꓡꓰˍ ꓡꓳ꓿ ꓮꓸ ꓫꓵ ꓑꓶꓸ ꓓꓴ ꓬꓲ ꓠꓬ ꓞꓳ ꓤ ꓔꓯ ꓕꓱ ꓡꓱ ꓐꓰ ꓫ ꓔ ꓐꓯ ꓠꓬ ꓬꓲ ꓐꓰ ꓕꓲ ꓡꓰꓹꓼ ꓬꓲ ꓐꓰ ꓕꓲ ꓞꓳꓹ ꓙꓲ ꓠꓹ ꓟ ꓬꓲ ꓐꓰ ꓕꓲ ꓞꓳꓹ ꓔꓬ ꓠꓹ ꓟ ꓥ ꓡꓳ꓿ ꓖꓳ ꓡꓱ ꓠꓬꓲ ꓪꓴ-ꓢ ꓠꓬ ꓮꓸ ꓓꓯꓼ ꓐꓰ ꓬꓲ ꓪꓽ ꓔꓯ ꓫ ꓗꓷ ꓗꓸ ꓠꓯ AD ꓢꓲ ꓪꓰ ꓟꓲ ꓗꓪ ꓬꓲ ꓪꓽ ꓔꓯ ꓗꓷ ꓔ ꓖꓶˍ ꓡꓳ꓿ ꓖꓳ ꓗꓪ ꓠꓲꓽ ꓢ ꓓꓯꓼ ꓬꓲ ꓪꓽ ꓔꓯ ꓤꓹ ꓠꓬꓲ ꓫꓵꓽ ꓠꓬꓲˍ ꓟ ꓢꓲꓽ ꓫꓬ ꓕꓳ ꓶ ꓗꓪ ꓣꓳꓽ ꓐ ꓙꓽˍ ꓡꓳ꓿ ꓮꓸ ꓓꓯꓼ ꓐꓰ ꓬꓲ ꓪꓽ ꓠꓬ ꓠꓲꓽ ꓢ ꓓꓯꓼ ꓐꓯ ꓘꓶꓽ ꓔꓯ ꓠ ꓠꓹ ꓗꓷ ꓗꓸ ꓠꓯꓸ ꓬꓲ ꓪꓽ ꓠꓲꓹ ꓟ ꓘꓴꓽ ꓗꓪ ꓠꓬ ꓪꓴ-ꓢ ꓟꓽ ꓔꓬꓳ꓿ ꓠꓲꓽ ꓢ ꓓꓯꓼ ꓓꓵꓽ ꓙꓰꓳ꓿ ꓠꓲꓽ ꓢ ꓓꓯꓼ ꓐꓯ ꓘꓶꓽ ꓗꓪ ꓐꓰ ꓬꓲ ꓪꓽ ꓠꓬ ꓬꓲ ꓪꓽ ꓫꓵꓽ ꓧꓪꓽ ꓠꓯꓸꓼ ꓗꓪ ꓠꓲꓽ ꓢ ꓓꓯꓼ ꓔꓯ ꓘꓳ ꓣꓴ ꓗꓷ ꓟ ꓥ ꓡꓳ꓿ ꓖꓳ ꓡꓱ ꓠꓬꓲ ꓬꓲ ꓚꓰ ꓬꓲ ꓪꓴꓸ ꓝꓴꓲ ꓐꓯˍ ꓟ ꓒꓬꓱꓼ ꓡ ꓡꓳ꓿ ꓫꓵꓽ ꓧꓪꓽ ꓘꓴꓽ ꓗꓪ ꓓꓵꓽ ꓡ ꓟ ꓑꓶꓸ ꓓꓴ ꓫꓵꓽ ꓧꓪꓽ ꓘꓴꓽ ꓗꓪ ꓝꓴꓲ ꓓꓵꓽ ꓡ ꓟ ꓑꓶꓸ ꓓꓴ ꓫꓵꓽ ꓕꓱ ꓟ ꓙꓳˍ ꓕꓯ ꓑꓳꓸ ꓠꓬ ꓝꓴꓲ ꓖꓳ ꓟ ꓙꓳˍ ꓫꓵꓽ ꓥꓳ꓿ ꓮꓸ ꓫꓵ ꓑꓶꓸ ꓓꓴ ꓥ ꓡ ꓐꓯ ꓠꓬ ꓮꓸ ꓓꓯꓼ ꓐꓰ ꓬꓲ ꓪꓽ ꓪꓴ-ꓢ ꓐꓯ ꓘꓶꓽ ꓔꓯ ꓟꓽ ꓠ ꓠꓹ ꓐꓰ ꓠꓲꓽ ꓢ ꓓꓯꓼ ꓐꓯ ꓘꓶꓽ ꓔꓯ ꓠ ꓠꓹ ꓗꓷ ꓗꓸ ꓠꓯꓸ ꓬꓲ ꓪꓽ ꓫꓵꓽ ꓬꓲ ꓪꓽ ꓧꓪꓽ ꓗꓪ ꓬꓲ ꓪꓽ ꓠꓲꓹ ꓟ ꓗꓪ ꓠꓲꓽ ꓢ ꓓꓯꓼ ꓐꓯ ꓘꓶꓽ ꓓꓵꓽ ꓙꓰ ꓟ ꓡꓰ ꓐꓰ ꓠꓲꓽ ꓢ ꓓꓯꓼ ꓬꓲ ꓪꓽ ꓠꓲꓹ ꓟ ꓠꓯꓸꓼ ꓗꓪ ꓔꓬ ꓖꓴ ꓣꓴ ꓗꓷꓳ꓿ ꓠꓲꓽ ꓔꓬ ꓖꓴ ꓒꓵꓽ ꓟ ꓞꓳ ꓤ ꓠꓲꓹ ꓟ ꓠꓯꓸꓼ ꓗꓪ ꓪꓴ-ꓢ ꓠꓬ ꓮ ꓡꓲ ꓐꓰ ꓮ ꓡꓲ ꓥ ꓟꓲ ꓕꓲ ꓞꓳꓹ ꓠꓬ ꓔꓬ ꓟꓽ ꓠ꓿ ꓖꓳ ꓡꓱ ꓠꓬꓲ ꓪꓴ-ꓢ ꓠꓬ ꓬꓲ ꓪꓽ ꓔꓯ ꓲ-ꓓꓲ-ꓐꓱ ꓗꓪ ꓐꓰ ꓖꓼ ꓓꓳ ꓗꓷˍ ꓡꓳ꓿ ꓖꓳ ꓡꓱ ꓥ ꓟꓲ ꓪꓴ-ꓢ ꓠꓬ ꓞꓳ ꓤ ꓔꓯ ꓟꓽ ꓡꓳ ꓒꓰꓼ꓿ ꓖꓳ ꓡꓱ ꓐꓯ ꓥ ꓟꓲ ꓪꓴ-ꓢ ꓠꓬ ꓞꓳ ꓤ ꓔꓯ ꓟꓽ ꓡꓳ ꓒꓰꓼ꓿ ꓝꓴꓲ ꓠꓯꓸꓼ ꓗꓪ ꓛꓲ ꓓꓵꓽ ꓙꓰ ꓟ ꓞꓳ ꓤ ꓔꓯ ꓘꓶꓽ ꓫꓵꓽ ꓗꓪ ꓐꓰ ꓬꓲ ꓠꓬ ꓪꓵꓽ ꓘꓶꓽ ꓖꓶ ꓢꓲ ꓠꓬꓲ ꓚꓱꓸ ꓡ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓝꓮꓲ ꓕꓲ ꓠꓬꓲ ꓗꓪ ꓘꓶꓽ ꓫꓵꓽ ꓐꓯ ꓟ ꓮꓸ ꓫꓵ ꓥ ꓐꓯ ꓟ ꓣꓳ ꓡꓯꓼ ꓫꓵ ꓠ ꓠꓹ ꓙꓰ ꓡꓯ ꓠꓬꓲꓸ ꓠꓬꓲ ꓠꓬ ꓕꓲ ꓗꓪ ꓠꓽ ꓔ ꓫꓵꓽ ꓥꓳ꓿ ꓢ ꓟꓳ꓿ꓪꓴ-ꓢ ꓥꓯ ꓙ ꓡꓳ꓿ ꓥꓪ ꓟ ꓐ ꓙꓳˍ ꓟ ꓟꓶ ꓝꓲ꓿ ꓕꓱ ꓕꓲ ꓑꓹ ꓗꓪ ꓥ ꓟꓲ ꓢꓲ-ꓢꓲ-ꓡꓲ-ꓬ ꓮꓸ ꓓꓴ ꓡꓰ ꓧꓪꓽ ꓗꓴꓸ ꓓꓵ ꓐꓱ ꓶ ꓝꓲ ꓖꓴ ꓙꓳˍ ꓟ ꓚ ꓫꓵ ꓚ ꓙꓰ ꓚꓱꓹ ꓑꓴ ꓔꓯ ꓐꓯ ꓟꓸ ꓗꓷ ꓩꓴ ꓡ ꓥꓳ꓿ ꓮꓽ ꓚꓵ ꓢꓴ ꓧꓪ ꓧꓪ ꓢ ꓠꓴ ꓤ ꓐꓴ ꓔꓯ ꓤ ꓪꓴꓽ ꓬꓰ ꓖꓶˍ ꓟ ꓗꓪ ꓐꓰ ꓧꓪꓽ ꓖꓳ ꓓꓵ ꓐꓱ ꓶ ꓙꓲ ꓖꓴ ꓙꓳˍ ꓟ ꓛꓱꓽ ꓔꓯ ꓐꓰ ꓟꓽ ꓖꓶ ꓡ ꓥꓳ꓿ ꓢ ꓠꓴ ꓤ ꓐꓴ ꓔꓯ ꓤ ꓪꓴꓽ ꓬꓰ ꓖꓶˍ ꓟ ꓗꓪ ꓐꓰ ꓧꓪꓽ ꓖꓳ ꓓꓵ ꓐꓱ ꓶ ꓙꓲ ꓖꓴ ꓙꓳˍ ꓟ ꓥꓳ ꓐꓰ ꓐꓯˍ ꓟ ꓡꓰ ꓐꓰ ꓢ ꓠꓴ ꓤ ꓐꓴ ꓔꓯ ꓤ ꓪꓴꓽ ꓬꓰ ꓖꓶˍ ꓟ ꓠꓬ ꓮꓸ ꓠꓱ ꓕꓯ ꓡꓰ ꓥꓳ꓿ ꓗꓳ ꓡꓱ ꓥ ꓟꓲ ꓢ ꓠꓴ ꓤ ꓐꓴ ꓔꓯ ꓕꓱ ꓡꓱ ꓖꓶˍ ꓟ ꓠꓬ ꓮ ꓟꓬ ꓙꓲ ꓖꓴ ꓙꓳˍ ꓡ ꓐꓯˍ ꓟ ꓔꓯ ꓠ ꓠꓹ ꓓꓴ ꓬꓲꓼ ꓡꓯ꓿ ꓤ ꓪꓴꓽ ꓬꓲꓼ ꓠꓬ ꓮ ꓟꓶ ꓕꓲ ꓞꓲꓼ ꓗꓪ ꓠꓬ ꓤ ꓟꓶ ꓤ ꓤ ꓒ ꓤ ꓮꓽ ꓙꓵ ꓠꓬ ꓟꓬꓱꓽ ꓬꓰˍ ꓟ ꓐꓶ ꓓꓴ ꓢ ꓠꓴ ꓟꓹ ꓟ ꓐꓴ ꓠꓬ ꓕꓱ ꓡꓱ ꓤ ꓪꓴꓽ ꓬꓲꓼ ꓚ ꓠꓹ ꓟ ꓬꓲ ꓙꓲ ꓟꓽ ꓡꓳꓼ ꓗꓷ ꓡꓰˍ ꓟ ꓥꓳ꓿ ꓖꓳ ꓟ ꓐꓶ ꓓꓴ ꓤ ꓪꓴꓽ ꓬꓲꓼ ꓔꓯ ꓟꓳꓻ ꓠꓹ ꓟ ꓥ ꓟꓲ ꓫꓸ ꓡꓰ ꓪ꓿ ꓤ ꓠꓴ ꓐꓱ ꓶ ꓮꓸ ꓫꓵ ꓙꓲ ꓖꓴ ꓙꓳˍ ꓡ꓿ ꓙꓲ ꓖꓴ ꓙꓳˍ ꓟ ꓠꓬ ꓤ ꓠꓴ ꓤ ꓔꓯ ꓒꓬꓱ ꓢꓴ ꓢ ꓬꓲ ꓪꓴꓸ ꓖꓶˍ ꓕꓯ ꓬꓲ ꓙꓲ ꓖꓶ ꓢꓲ ꓚ ꓟꓽ ꓛꓵˍ ꓟ ꓥꓳ꓿ ꓤ ꓪꓴꓽ ꓬꓲꓼ ꓥ ꓟꓲ ꓤ ꓔꓯ ꓡꓯꓼ ꓓ ꓗꓪ ꓙꓵꓻ ꓢꓲ ꓥ ꓟꓲ ꓤ ꓠꓴ ꓤ ꓔꓯ ꓒꓬꓱ ꓢꓴ ꓢ ꓕꓱ ꓡꓱ ꓖꓶ ꓓꓻˍ ꓟ ꓥꓳ꓿ ꓕꓱ ꓡꓱ ꓖꓶˍ ꓕꓯ ꓧꓪꓽ ꓞꓲ ꓮꓸ ꓠꓶꓸ ꓤ ꓗꓷ ꓢꓲ ꓗꓷ ꓤ ꓓꓻˍ ꓡꓳ꓿ ꓞꓼ ꓐꓳ ꓠꓬ ꓗꓷ ꓟꓽ ꓛꓵ꓿ ꓮꓽ ꓠꓴ ꓦꓶꓽ ꓐꓲꓼ ꓮꓸ ꓒꓵꓽ ꓪꓴꓸ ꓠꓲꓽ ꓕꓱ ꓟꓬ ꓟ ꓔꓯ ꓚ ꓢꓲ ꓒꓡꓯꓽ ꓓꓻ ꓐꓰ ꓙꓵꓻ ꓢꓲ ꓕꓱ ꓡꓱ ꓗꓷ ꓤ ꓓꓻˍ ꓡꓳ꓿ ꓖꓳ ꓡꓱ ꓗꓷ ꓤ ꓕꓯ ꓢꓲ ꓤ ꓠꓴ ꓪꓴꓽ ꓡ ꓕꓯ ꓤ ꓫꓵꓽ ꓟꓽ ꓢꓲ ꓤ ꓡ ꓥꓳ꓿ ꓮ ꓕꓯ ꓗꓷ ꓤ ꓠꓹ ꓔ ꓡꓳ ꓐꓯˍ ꓠꓬ ꓤ ꓠꓴ ꓛꓳꓽ ꓦ ꓐꓲ ꓗꓪ ꓐꓰ ꓗꓷ ꓤ ꓠꓹ ꓔ ꓡꓳ꓿ ꓛꓳꓽ ꓦ ꓙꓴꓽ ꓘꓪ ꓤ ꓠꓴ ꓔꓯ ꓠꓬ ꓟꓹ ꓟ ꓠꓴ ꓠꓴ ꓗꓪ ꓐꓰ ꓠꓱꓸ ꓐꓯꓼ ꓤ ꓫꓵꓽ ꓗꓷ ꓤ ꓠꓹ ꓟꓽ ꓔ ꓡꓳ꓿ ꓛꓳꓽ ꓦ ꓐꓲˍ ꓟ ꓗꓪ ꓐꓰ ꓐꓰ ꓡꓴ ꓬꓰˍ ꓟ ꓡꓰ ꓐꓰ ꓗꓷ ꓤ ꓓꓻˍ ꓡꓳ꓿ ꓠ ꓠꓹ ꓘꓳ ꓣꓴ ꓢ ꓙꓲ ꓕꓯ ꓗꓷ ꓫꓸ ꓟꓳ꓿ ꓕꓱ ꓟ ꓔꓯ ꓠꓬ ꓘꓯ-ꓡꓲ-ꓢꓲ-ꓬꓴ ꓟꓬꓱ ꓟ ꓑꓲꓸ ꓗꓪ ꓐꓰ ꓣꓳ ꓢꓷ ꓐꓰ ꓟꓽ ꓖꓶ ꓡ ꓟ ꓥꓳ꓿ ꓠ ꓠꓹ ꓘꓳ ꓣꓴ ꓢ ꓙꓲ ꓕꓯ ꓗꓷ ꓫꓸ ꓟꓳ꓿ ꓮ ꓟꓶ ꓠꓬ ꓬꓲ ꓟꓶ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓟꓴꓽ ꓗꓪ ꓐꓳ ꓢꓴ ꓑꓬꓽ ꓕꓲ ꓟꓳꓸ ꓠꓽ ꓡꓰ ꓐꓳ ꓔ ꓢꓲ ꓡꓲ ꓡꓲ ꓟꓲꓸ ꓡꓲ ꓗꓪ ꓔ ꓟ ꓢꓲ ꓚ ꓟꓴꓽ ꓗꓪ ꓕꓲ ꓚꓴ ꓔꓯ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓠꓴ ꓠꓲꓹ ꓡꓯꓼ ꓫꓴ ꓦ ꓖꓶ ꓩꓴ ꓡ ꓥꓳ꓿ ꓔꓬ ꓢꓴ ꓮꓽ ꓙꓵ ꓗꓹ ꓞꓲꓼ ꓟ ꓠꓬꓲ ꓕꓲ ꓠꓬꓲ ꓔꓯ ꓑꓯꓹ ꓟꓶ ꓡꓰ ꓞꓲ ꓠꓬꓲ ꓠꓬꓲ ꓟ ꓡꓲ ꓢꓴ ꓢꓯꓼ ꓚꓴ ꓔꓯ ꓑꓯꓹ ꓟꓸ ꓗꓷ ꓡ ꓢꓴ ꓥꓪ ꓠꓬ ꓢꓲ ꓢꓲ ꓡꓬ ꓖꓴ ꓢꓲ ꓟꓲ ꓥ ꓡꓳ꓿ ꓮꓽ ꓙꓵ ꓢꓴ ꓧꓪ ꓧꓪ ꓔꓬ꓿